ᐃᓚᖏᑦ ᑐᓴᕋᑖᖅᑕᕗᑦ ᓇᓗᓇᐅᔭᖅᑐᑎᒃ, ᓇᓗᙱᑕᐃᓐᓈᓗᒋᔪᓐᓇᙱᑕᕗᑦ, ᐃᓚᖏᑦ ᓇᓗᕈᔪᒃᑕᕗᑦ. ᑕᒫᓂ ᐊᔾᔨᒋᑦᑐᐃᓐᓇᖅ ᐃᓚᖓᒍᑦ, ᐱᖅᑯᓯᑦᓯᒍᑦ, ᐊᓪᓛᑦ ᓯᑯᖓᒍᑦ, ᖃᓄᐃᙱᑦᑑᓚᐅᕋᓗᐊᖅᑎᓪᓗᒍ, ᑐᓴᕐᓂᒃᑯᑦ ᓄᓇᖅᑲᑎᒋᙱᑕᒥᒃ, ᑐᓴᖃᑎᒌᓐᓂᒃᑯᑦ ᐃᒫᖃᐃ, ᑖᓐᓇ ᑐᓴᖅᑑᑦ ᐊᑎᕆᒻᒥᔭᖓ ᑕᐃᒪᐃᑦᑐᒧᑦ ᑐᕌᖓᔪᖅ. ᑐᓴᖅᑑᑦ. ᑕᑉᐹᓂᓕ ᓇᔪᓚᐅᖅᑕᑎᓐᓂ ᐅᑭᐅᕋᑖᖑᑎᓪᓗᒍ, ᓯᑯᕉᑕᕆᓯᒪᓕᖅᑎᓪᓗᒍ, ᐊᑐᕈᐊᓚᐅᖅᑐᖅ. ᑖ ᑐᓴᖅᑑᒥᒃ ᑕᐃᔭ. ᐊᔾᔨᒋᙱᑕᖓᓂᒃ ᐃᓚᖓᓂᒃ ᓇᓗᓇᙱᓚᖅ. ᐅᖃᖅᑕᐅᓂᐊᖅᑐᓴᐅᒻᒥᔪᖅ ᑕᑉᐹᓂᓕ ᐃᓕᖅᑯᓯᖃᖅᑎᓪᓗᑕ. ᑕᐃᒪᐃᑦᑐᒥᒃ ᐊᑑᑎᖃᖅᑎᑕᐅᕙᓚᐅᖅᑐᖅ. ᐊᑎᖃᖅᑎᑕᐅᓪᓗᓂᓗ ᑐᓴᖅᑑᑦ. ᐅᑭᐅᕋᑖᖑᔭᒃᑯᑦ. ᑐᓴᖃᑦᑕᐅᑎᓕᑕᐃᓐᓇᖃᑦᑕᓚᐅᕐᖓᑕ. ᑐᓴᖃᑦᑕᐅᑎᙱᑦᑐᑎᒃ ᐊᑯᓂᐅᔪᖅ. ᑕᐃᒪᐃᑦᑑᖃᑦᑕᓚᐅᕐᓂᖏᓐᓄᑦ. ᐅᕙᖓ ᓱᖅᑯᐃᓱᒃᑐᖓ ᑕᐃᒪᓐᓇ ᐊᑐᖅᑕᐅᑎᓪᓗᒍ ᑐᓴᖅᑑᑦ ᑕᐃᔭᐅᒐᔪᒃᑎᓪᓗᒍᓗ. ᑖᓐᓇ ᑕᐃᒪ ᐅᖃᐅᓯᕆᔪᓐᓇᑐᐃᓐᓇᑦᑎᐊᖅᑕᕋ ᑐᓴᕐᓂᐅᑉ ᒥᒃᓵᓄᑦ ᐊᑎᖃᖅᑎᑕᐅᓂᖓᓂᒃ, ᖃᓄᐃᓕᐅᕈᑎᐊᓘᓗᓂ ᐊᓯᐊᓂᒃ ᐅᖃᖅᑕᐅᓂᖓᓂᒃ, ᑐᓴᐅᒪᓗᐊᙱᒻᒪᕆᒻᒥᔭᕋ ᓇᓗᓇᐃᖅᑕᐅᓂᐊᖅᑐᖅ ᓇᓗᓇᙱᑦᑐᖅ. ᐊᔾᔨᒌᑦᑎᐊᙱᑦᑐᖅ ᐃᓚᖓᒍᑦ ᑐᓴᐅᒪᓲᖑᒐᑦᑕ ᖃᓂᒌᙱᑦᑐᑕ. ᑖᓐᓇᑐᐊᕐᓕ ᑕᒪᒃᑯᐊ ᐃᓚᖏᑦ ᓂᓪᓕᐊᔪᑕᐅᕌᓗᓐᓂᐊᕐᒪᑕ ᓄᖅᑲᑲᐃᓐᓇᕈᒪᔪᖓ. ᐃᒻᒪᖄ ᑕᒫᓂ ᓂᓪᓕᑲᓐᓂᓂᐊᖅᑐᓴᐅᓪᓗᖓ ᑕᖅᑭᖓᓂ, ᑭᓲᓇ ᐊᐅᔭᒃᑯᑦ. ᑕᓗᓕᐅᔪᑦᑐᒧᔭ. ᑕᒪᓐᓇ ᐱᓇᓱᒃᐱᐅᔪᖅ ᐊᓐᓄᕌᒃᓴᒥᒃ ᑖᓐᓇ ᓂᓪᓕᕐᕕᒋᒃᑲᓐᓂᕈᒪᓂᐊᖅᑕᕋ ᒫᓐᓇ ᓄᖅᑲᓚᐅᑲᒃᑐᖓ. ᖁᔭᓐᓇᒦᒃ. ᑕᑉᐹᓃᒃᓯᕙᓪᓗᖓ ᑐᓴᖅᓴᐅᕗᖓ. ᐄ ᑖᒃᑯᐊ ᑕᖅᑭᐅᑉ ᐊᑎᖏᑦ ᐃᓄᒃᑎᑐᑦ ᒫᓂ ᕿᑭᖅᑖᓗᖕᒥ ᖁᑦᑎᒃᑐᕐᒥᐅᑦ ᑕᐅᓇᖅᓴᐅᑎᒋᓪᓗ ᐊᒻᒪᓗ ᒫᓂ ᐃᖃᓗᖕᒥ ᐸᓐᓂᖅᑑᕐᒥᐅᑦ ᐊᐅᔭᖅᑕᕌᓂᖅᓴᐅᓗᓂ ᑕᒫᓂ ᑕᐅᓇᓂᓗ ᐊᐅᔭᕐᓂᓵᒃᑲᐅᓂᖅᓴᐅᓪᓗᓂ. ᑖᒃᑯᐊ ᐊᑐᕋᓗᐊᖅᖢᑎᒍ ᑭᓯᐊᓂ ᑕᑉᐹᓂ ᐅᐱᕐᖓᕐᓂᓵᒃᑲᐅᓂᖅᓴᐅᔪᖕᒪᑦ ᓇᑦᓯᐊ ᑭᖑᕙᓯᓐᓂᖅᓴᐅᔪᖕᒪᑕ ᑕᑉᐹᓂ ᒫᓂᒥᐅᓂ ᐸᓐᓂᖅᑑᕐᒥᐅᕈᔪᖕᓂ. ᑖᒃᑯᐊ ᑕᐃᒎᖅᐸᒃᑕᕗᑦ ᑕᐃᒪᓐᓇᓪᓗᐊᐸᓗᒃ. ᑭᓯᐊᓂ ᐸᕐᓇᒃᑕᐅᕙᓚᐅᖅᑐᑦ. ᒪᑯᐊ ᐊᑐᕐᓂᐊᖅᑐᖅ ᓯᓚ ᒪᓕᒃᖢᒍ, ᑕᖅᑮᑦ ᒪᓕᒃᖢᒋᑦ. ᑕᐃᒪ ᐅᐱᕐᖓᖅᐸᓪᓕᐊᓕᕐᒪᑦ ᑕᒫᓂ ᐸᕐᓇᒃᑕᐅᓕᖅᐸᓚᐅᖅᑐᑦ ᓇᒧᙵᐅᓂᐊᕋᒥᒃ, ᐅᕝᕙᓘᓐᓃᑦ ᐃᒡᓗᓕᒻᒧᑦ ᓂᐅᕐᕈᓂᐊᕋᒥᒃ, ᒥᑦᑎᒪᑕᓕᖕᒧᑦ ᓂᐅᕐᕈᓂᐊᕋᒥᒃ, ᐊᐅᔭᔭᖅᑐᕐᓂᐊᕋᒥᒃ. ᖃᒧᑎᒧᑦ ᐱᐊᒃᓴᐅᑎᖃᕐᓇᑦᓯᐊᕐᓂᖓᓂ ᐅᖓᓯᒃᑐᒧᑦ ᐸᕐᓇᓯᒋᐊᖅᐸᓚᐅᖅᑐᑦ ᐱᐊᒃᓴᐅᑎᖃᕐᓇᑦᓯᐊᕐᓂᖓᓂ ᑕᒫᓂ ᓇᑦᓯᐊᑦ. ᓇᑦᓯᐊᖑᓂᐊᖅᑕᐅᓂ ᐅᕙᒍᓪᓕ ᑕᐃᕙᓚᐅᖅᑕᕗᑦ April-ᐅᓂᐊᖅᐸᒃᑕᑦᑎᓐᓂ ᑕᒫᓂ ᐸᕐᓇᓯᕙᓚᐅᖅᑐᑦ ᐅᖓᓯᒃᑐᒧᑦ ᐱᐊᒃᓴᐅᑎᖃᕐᓇᕐᓂᖓᓂ. ᑕᐃᒪ ᓇᑦᓯᐊᖑᓚᐅᕐᓗᓂ ᑎᕆᒡᓗᐃᙳᕈᓂ ᐱᐊᒃᓴᐅᓂᖃᕐᓇᑦᑎᐊᕈᓐᓃᖅᐸᓪᓕᐊᓕᕐᓂᐊᕐᒪᑦ. ᐅᕝᕙᓘᓐᓃᑦ ᐅᑎᕆᐊᖃᕈᓐ ᐅᖓᓯᒡᔪᒥ ᐊᖅᑯᑎᖃᑦᑎᐊᕐᓂᖓᓄᑦ ᐅᑎᕆᐊᕈᒪᓂᐊᕋᒥ. ᑕᒫᓂ ᓇᑦᑎᐊᖃᓕᐅᒻᒥ ᐅᖓᓯᒡᔪᒧᑦ ᐸᕐᓇᓯᒋᐊᕐᓂᖅᓴᐅᕙᓚᐅᖅᑐᑦ ᐱᐊᒃᓴᐅᑎᖃᕐᓇᕐᓂᖓᓂᒃ ᐊᒻᒪᓗ ᐅᑎᕈᓐᓇᕐᓂᐊᕐᓂᕐᒥᓂᒃ ᐱᔾᔪᑎᖃᖅᖢᓂ. ᑕᐃᒪ ᓄᕐᕋᐃᙳᕈᓂ ᑰᓕᖅᐸᓪᓕᐊᓕᖅᐸᑕᓗ ᐃᓱᒪᖅᓱᕐᓇᕈᓐᓃᖅᐸᓪᓕᐊᓂᐊᕐᒪᑦ ᓯᕗᓕᐅᕆᐊᖅᖢᒍ ᐸᕐᓇᒃᑕᐅᓯᒋᐊᖅᐸᓚᐅᖅᑐᑦ ᐅᖓᓯᒡᔪᒧᑦ ᐊᐃᑲᑕᖕᓂᖅ ᑖᓐᓇ ᐱᔾᔪᑎᒋᓪᓗᒍ ᐊᖑᓇᓱᖕᓂᑐᐃᓐᓇᐅᙱᑦᑐᖅ. ᐊᒻᒪ ᐅᑭᐅᖅᐸᓪᓕᐊᖔᖅᑎᓪᓗᒍ ᐊᐅᔭᐅᓚᐅᖅᖢᓂ ᑐᐊᕕᓗᐊᕋᒪ ᖃᐃ. ᑕᐃᒪ ᑐᐊᕕᓗᐊᕋᒪ ᐆᒥᖓ. ᐊᒻᒪ ᐊᐅᔭᐅᓂᐊᖅᑐᖅ ᐊᖑᓇᓱᖕᓂᐊᕋᒥᒃ ᐅᑭᐅᒧᑦ ᐱᒃᓴᒥᖕᓂᒃ ᑲᑎᖅᓯᒋᐊᖃᕋᒥᒃ ᑕᒫᓂ, ᑎᕆᒡᓗᐃᖑᓂᕋᖅᑕᐅᔪᒥ ᐆᑦᑐᑦ ᖃᑭᔪᓐᓇᖅᓯᑦᑎᐊᕐᒪᑕ ᐅᕝᕙᓗ ᐅᒡᔪᐃᑦ ᐳᓚᕙᓪᓕᐊᓕᕐᕕᓚᖓᓂ ᑕᒫᓂ ᓄᕐᕋᐃᒧᑦ ᑎᑭᓪᓗᒍ ᐅᒥᐊᖃᙱᑦᑐᑦ ᕿᓐᓂᕙᓪᓕᐊᓇᓱᓕᖅᐸᓚᐅᕐᒪᑕ ᓯᕗᓂᒃᓴᒧᑦ ᐊᑐᕐᓂᐊᖅᑐᓂᒃ. ᓯᑯᖃᕐᓂᖓᓂ. ᑕᒪᐅᖓ, ᓄᕐᕋᐃᒧᑦ ᑎᑭᓪᓗᒍ ᐊᒡᓛᑦ ᖁᓚᖏᖅᓴᒥᒃ ᕿᓐᓂᒃᓴᓂᒃ ᑲᑎᖅᓯᕙᓚᐅᖅᑐᑦ. ᑕᐅᕙᓂ ᓱᓄᓂᕈᓯᕐᒥ ᓇᑦᑎ ᐊᐃᕕᖃᓗᐊᙱᑦᑐᒥᓪᓕ ᑕᐅᕙᓂ. ᑕᒫᓂ ᓄᕐᕋᐃᖑᓂᕋᖅᑕᐅᔪᒥ ᐃᓕᔭᓱᕕᒡᔪᐊᓕᖅᐸᓪᓕᐊᕙᓚᐅᖅᑐᑦ ᑕᒪᒃᑯᐊ ᐅᒥᐊᖃᓗᐊᙱᓐᓂᖏᑦ. ᓯᕗᓂᒧᑦ ᑕᒪᔾᔭ ᐸᕐᓇᐅᑕᐅᕙᓚᐅᖅᑐᖅ. ᐊᐅᔭᐅᓚᐅᕐᓗᓂ ᐅᑭᐅᕐᒥᒃᐸᑦ ᑕᒪᒃᑯᓄᖓ ᐱᕙᒌᔭᖅᖢᑎᒃ ᓯᕗᓂᒃᓴᒧᑦ. ᐃᔭᐅᒃᑲᓐᓂᕐᓂᐊᕐᒪᑦ ᐊᕗᖓᑐᖃᐅᓗᖃᓪᓚᐃᓐᓇᒪ ᑕᒪᓐᓇ ᐊᑯᑦᑐ ᐊᓯᓐᓄᑦ ᑐᓗᓕᖅᐸᖓ. ᐃᓅᕋᑖᕙᓂᕈᓘᖃᑕᐅᒐᒪ ᖃᐅᔨᒪᙱᑦᑐᕈᓘᒐᓗᐊᖅᖢᖓ. ᒥᐊᓕ ᖃᐅᔨᒪᓂᖅᓴᐅᔫᒐᓗᐊᖅ ᐃᓄᐃᑦ ᖃᐅᔨᒪᔭᑐᖃᖏᓐᓂᒃ. ᐅᓇ ᐃᓛ ᑖᒃᑯᐊ ᓂᖏᐅᕌᓗᖃᓚᐅᖅᓯᒪᒐᑦᑕ ᐅᓇ ᓂᖏᐅᕆᓪᓗᑎᒍ. ᓄᓇᓕᐊᕐᔪᖏᓐᓇᓚᐅᖅᓯᒪᖕᒥᒐᑦᑕ ᓱᖅᑯᐃᓱᓕᕐᓂᓐᓂ ᐃᓐᓈᕋᕈᓗᙳᖅᖢᖓ ᑕᒪᐅᖓ. ᑕᐃᓐᓇ ᓂᖏᐅᖅᐳᑦ ᐃᑦᑐᖅᐳᓪᓗ ᐅᓪᓗᖅᓯᐅᑎᓂᒃ ᑕᐃᒍᐃᖃᑦᑕᙱᑦᑐᐃᑦ ᐅᔾᔨᕆᔭᒃᑲ. ᔮᓐᓄᐊᓕᖃᑦᑕᙱᑦᑐᓪᓗ ᒪᑯᓂᖓᕈᔪᒃ. ᑕᖅᑭᖔᙱᑦᑎᒍᑦ ᐅᖃᓪᓚᒃᐸᓚᐅᖅᓯᒪᔪᑦ ᖃᓄᖅ ᐱᐅᓂᖅᓴᐅᑎᒋᖕᒪᖔᑦ ᖃᐅᔨᒪᙱᒃᑲᓗᐊᖅᖢᒍ. ᑕᐅᕕᒡᔪᐊᒃᑯᓐᓂ ᒪᑯᓂᖓ. ᑖᓐᓇ ᑐᓴᖅᑑᑦ, ᐊᔾᔨᒌᑦᑎᐊᙱᕈᔪᒃᑐᖓ ᐃᓛ ᓇᓗᓇᙱᖦᖢᓂ ᒫᓂᕐᒥᐅᑦ ᓯᑯᓇᓵᒃᑲᐅᓂᖅᓴᐅᓪᓗᑎᒃ. ᑕᑉᐹᓂᖅᖠᖅᑎᒍᑦ ᓯᑯᓴᕋᐃᓐᓂᖅᓴᐅᓪᓗᑕ. ᑐᓴᖅᑑᓪᓕ ᓯᑯᔭᕌᖓᑦ ᐊᑐᒃᓴᐅᓕᕐᒪᑦ. ᑕᐃᒪ ᐊᑎᖓ ᑐᓴᖅᑑᑎ ᓱᖅᑯᐃᖅᓯᒪᓪᓗᒍ ᑕᕝᕘᓇ. ᑐᓴᖃᑦᑕᐅᑎᓕᑕᐃᓐᓇᖅᐳᖅ ᑖᒃᑯᐊ ᖃᓂᒋᔭᖅᖠᕇᕈᔪᐃᑦ. ᑐᓴᖅᑑᒻᒥᒃ ᑖᓐᓇ ᑕᐃᒍᐃᔾᔪᑎᒋᔭᖓ. ᐅᑭᐊᖑᓚᐅᖅᑐᖅ ᒥᑦᑎᒪᑕᓕᖕᒥᐅᑎᒍᑦ, ᐅᖃᒪᔮᖃᑎᒌᓲᖑᖕᒥᒐᑦᑕ. ᐅᖃᓪᓚᒃᑲᑕᓕᓚᐅᕐᒪᔪᒍᑦ ᑐᓴᖅᑑᑎᕗᑦ ᐊᑐᑦᑎᐊᙱᑦᑐᐊᓘᓕᕐᒪᑦ. ᑐᓴᖅᑑᑎᖃᑦᑕᐅᑎᓕᕋᔭᕋᓗᐊᖅᖢᑕ ᓯᑯᓗᒃᑐᐊᓘᒐᑦᑕ. ᓯᑯᔪᓐᓇᐃᓪᓕᐅᖅᑲᓪᓗᓂ ᓵᓗᐊᖏᓐᓇᓯᔪᐊᓘᖕᒪᑦ. ᑐᓴᖅᑑᑦ ᐊᓯᔾᔨᖅᓯᒪᓪᓚᕆᓕᖅᑐᖅ ᑕᕝᕘᓇ ᖃᐅᔨᒪᑦᑐᒍ. ᑐᓴᖃᑦᑕᐅᑎᓕᕆᐊᖃᓕᕋᓗᐊᖅᖢᑕ. ᐃᓛᒃᓕ ᑐᓴᖃᑦᑕᐅᑎᓂᒃ ᐋᖅᑭᒃᓯᒪᑦᑎᐊᕐᓂᖅᓴᒻᒪᕆᐅᓕᖅᑐᖅ. ᐊᓯᕗᑦ ᑎᒡᓗᒃᓯᓐᓂᖅᐸᑦ ᐃᑲᓂ ᓄᓇᓕᒃ ᑐᓴᕈᓐᓇᒻᒪᕆᓕᖅᖢᑎᒍ. ᑕᐃᔅᓱᒪᓂᓕ ᑐᓴᖅᑑᑎᓕᕆᔪᐊᓘᑎᓪᓗᒋᑦ. ᑖᓐᓇ ᓯᑯᓂᖓᓅᕐᓂᖅᓴᐅᓚᐅᖅᑐᖅ ᓇᓗᓇᙱᓚᖅ ᐊᐱᓂᖓᓄᓪᓗᖃᐃ ᕿᒧᒃᓯᖃᑦᑕᓕᖃᑦᑕᕋᒥ ᓯᑯᒃᑯᑦ. ᑐᓴᖅᑑᒥᒃ ᑕᐃᒎᖅᑕᐅᓚᐅᖅᑐᖅ ᐊᔾᔨᒌᑦᑎᐊᓚᐅᖅᑐᒃᓴᐅᙱᓚᖅ. ᒪᑯᐊ ᐃᓚᖏᑦ ᑭᖑᓪᓕᐅᕌᖅᑐᒃᐸᒃᖢᑎᐅᖕᒪᑕ ᒪᓐᓇ ᓯᑯᓇᓵᒃᑲᐅᓂᖅᓵᓗᒃ. ᖃᐅᔨᒪᓕᖅᖢᒍ ᐊᒻᒪ ᓯᑯᐃᖅᓴᕋᐃᓐᓂᖅᓴᐅᓪᓗᓂ ᑭᖑᓪᓕᐅᓕᖅᐸᒃᑭᓪᓗᑕ ᑕᑉᐹᓂ. ᐊᕗᓐᓂᕗᑦ ᐊᔾᔨᒌᑦᑎᐊᙱᑦᑐᖅᑕᐅᖅ, ᓇᓗᓇᙱᓪᓗᓂ ᑕᑉᐹᓂ ᐊᕗᓐᓂᓪᓕ ᓱᖅᑯᐃᒪᔭᓪᓚᕆᐊᓗᒋᓪᓗᒍ ᓇᑦᑎᔾᔭ ᐊᕗᓂᐅᓂᕋᖅᑕᐅᓪᓚᖅᐳᑦ. ᖃᐅᔨᒪᔭᒃᑯᓪᓗ ᑐᓴᐅᒪᔭᒃᑯᑦ ᓂᕐᔪᑎᑐᐃᓐᓇᐅᙱᒻᒪᑕ ᐊᕗᓂᐅᓂᕋᖅᑕᐅᔪᖅ ᐃᓄᒃᑕᐅᖅ ᐊᕐᓇᖅ ᐃᕐᓂᕕᒃᓴᖓ ᑎᑭᙱᑎᓪᓗᒍ ᕿᑐᕐᖓᖅᑖᕐᒪᑦ ᐊᕗᓂᕐᒥᒃᑕᐅᖅ ᑕᐃᔭᐅᖃᓯᐅᓪᓗᓂ. ᐊᕗᓂᐅᓂᕋᖅᑕᐅᔪᖅ ᐅᖃᐅᓯᓪᓚᑦᑖᒃᑯᑦ ᐊᑐᕐᓗᓂ. ᐊᕗᓂᔪᖅ ᐃᕐᓂᓵᓕᕗᖅᑕᐃ ᒥᑭᑦᑐᒍᓘᑎᓪᓗᒍ. ᑖᓐᓇ ᕿᑐᕐᖓᖓ. ᓂᕐᔪᑎᑐᐃᓐᓇᕐᓂᐅᙱᑦᑐᖅ ᑖᓐᓇ ᐊᕗᓐᓂᒃ. ᐅᕙᓂᓕ ᑕᖅᑭᒥ ᑕᒪᒃᑯᓄᖓᖃᐃ ᓂᕐᔪᑎᕈᔪᖕᓄᑦ ᐅᖃᖅᑕᐅᔪᒐᓗᐊᖅ ᑭᓯᐊᓂ ᐊᓯᖏᓐᓄᑦ ᐃᓚᒋᓕᐅᑎᑦᑕᕈᔪᖕᒥᔪᖅ. ᐃᓄᖕᓄᑐᐃᓐᓇᐅᙱᑦᑐᖅ ᑖᓐᓇ ᖃᐅᔨᒪᓪᓗᒍ. ᑕᐃᒪ ᑖᒃᑯᐊ ᐃᒡᓗᑦᑎᓐᓂ ᐱᓕᒻᒪᒃᓴᔮᓗᒋᖃᑦᑕᖅᑕᕗᑦ. ᐃᓕᓐᓂᐊᖅᑎᑦᑎᓇᓱᒡᔪᐊᖅᑐᐊᓘᖃᑦᑕᕐᒥᒐᒪ ᕿᑐᕐᖓᓐᓂᒃ ᐃᕐᖑᑦᑕᓐᓂᒡᓗ. ᓄᓕᐊᕋ ᐃᓕᓐᓂᐊᕐᕕᖕᒧᑦ ᓴᓇᒋᓪᓗᓂ ᐃᓄᒃᑎᑑᖓᔪᖅ ᑖᒃᑯᐊ ᓴᖅᑭᐅᒪᑎᓐᓇᓱᒻᒪᕆᒃᑕᕗᑦ, ᑲᔪᓯᑦᑎᐊᖁᓪᓗᒍ ᐃᓄᒃᑎᑑᖓᓇ. ᐃᓛᒃ ᖁᒃᓴᓱᓕᕐᔪᐊᖅᑐᕈᓘᓚᐅᖅᓯᒪᒐᑦᑕᐅᓇ ᑕᒪᒃᑯᓇᖓ ᐳᐃᒍᕈᑎᖃᓗᐊᙳᐊᖅᐳᒍᑦ. ᑎᑭᓯᒪᔪᓂᒃ ᐅᖃᐅᔾᔪᖅᑕᐅᓪᓗᑕ ᐱᐅᓯᖅᓯ ᓈᒻᒪᙱᓚᖅ ᐃᑯᒫᓗᓕᐊᕐᓇᖅᐳᖅ. ᒪᑯᐊᕈᔪᐃᑦ, ᑖᒃᑯᐊ ᓯᕘᕋᓵᖅᑕᐅᓕᖅᖢᑕ ᐊᐅᓚᑦᑎᔾᔪᒃ ᓯᕕᓂᐊᓗᒐᓗᐊᖏᑦ ᐃᓄᐃᑦ ᓴᒃᑯᑕᐅᔾᔪᑎᒋᓗᐊᖅᓯᒪᖕᒪᒍ. ᐱᔮᕆᓗᑎᒃ ᓴᒃᑯᓐᓇᓱᒃᖢᓂᔾᔫᙱᑦᑐᖅ. ᑕᐃᑲᓂ ᓂᕆᐅᓕᖅᑎᑕᐅᓚᐅᖅᓯᒪᒐᓗᐊᕋᑦᑕ. ᑕᒪᒃᑯᐊ ᓄᑕᕋᕗᑦ, ᐃᕐᖑᑦᑕᕗᑦ, ᐃᓕᓐᓂᐊᕐᕕᖕᒥ ᐃᓄᑦᑎᐊᕙᙳᖅᑎᑕᐅᓂᐊᖅᑐᐊᓗᐃᑦ. ᐃᒪᓐᓇ ᓂᕆᐅᑦᑎᐊᒻᒪᕆᒃᖢᑕ ᐅᕙᒍᑦ ᐱᓕᕆᔪᓐᓃᕆᐊᑦᑎᐊᒻᒪᕆᒃᓯᒪᓪᓚᑦᑖᓚᐅᖅᓯᒪᔪᒍᑦ ᒥᑦᑐᒪᑕᓕᖕᒦᓕᖅᑎᓪᓗᖓ ᑕᐃᑲᓂ. ᐊᖑᑎᓕᒫᐸᓱᐃᑦ, ᐊᕐᓇᓕᒫᐸᓱᐃᓪᓗ ᑕᐃᒪᓐᓇ ᐃᓕᖅᑯᓯᖃᓕᖅᓯᒪᓚᐅᖅᓯᒪᖕᒪᑕ, ᐊᕗᓐᓂᓕᕆᔪᖃᑦᑎᐊᙱᑦᑐᐊᓘᓪᓗᓂ, ᒫᓐᓇᓵᕈᔪᒃ ᑕᒪᓐᓇ ᐅᑎᖅᑎᑕᐅᕙᓪᓕᐊᔪᖅ ᓱᖅᑯᐃᒪᓪᓗᒍ, ᐊᖏᔪᑲᓪᓛᓗᖕᒥᒃ ᑲᑉᐱᐊᓱᓕᕈᑎᒋᔭᐅᓯᒪᓪᓚᑦᑖᖅᑐᖅ. ᐅᓂᒃᑳᒃᑲᓐᓂᐊᖅᑐᓪᓗᖓ ᓇᐃᑦᑐᒥᒃ, ᐱᕕᖄᖅᑐᖕᓂᓐᓂᒃ. ᓄᓕᐊᕋ ᐃᓪᓗᖃᕐᒪᑦ ᐃᓐᓈᓗᖕᒥᒃ, ᐊᖓᔪᒃᖠᖅᐹᖑᖅᑰᒻᒪᕆᓕᖅᖢᓂ ᒥᑦᑎᒪᑕᓕᖕᒥ. ᑕᐃᓐᓇ ᐃᓪᓗᐊ ᐅᕙᑦᑎᓐᓃᖃᑦᑕᕐᒪᑦ ᓂᕆᑎᑉᐸᒃᖢᑎᒍᓗ ᑕᐃᒪᓐᓇᐅᔭᕆᐊᖃᕐᒪᑦ ᐊᓕᐊᓇᐃᒋᓪᓗᒍᓗ ᐃᓐᓇᐅᖕᒪᑦ. ᐅᖃᐅᑎᕙᒃᖢᒍ, ᐃᓄᐃᑦ ᖃᐅᔨᒪᔭᑐᖃᖃᙱᑦᑎᑐᑦ ᐅᓂᒃᑳᓚᐅᕋᑦ, ᐅᓂᒃᑳᕈᒪᙱᑦᑐᐊᓘᖃᑦᑕᕐᒪᑦ ᐃᖅᑲᐃᕙᒃᖢᓂ ᐅᖃᐅᔾᔪᖅᑕᐅᖃᑦᑕᓚᐅᕋᒥ ᐃᒪᓐᓇᐃᑦᑑᓂᕐᒥᒃ. ᑲᑉᐱᐊᓱᓕᖅᓯᒪᓪᓗᓂ ᐃᓅᓯᖓᓄᑦ ᐃᓯᖅᓯᒪᓪᓚᑦᑖᓕᖅᑐᖅ. ᑭᐊᓘᓐᓃᑦ ᐱᔾᔮᖅᑰᙱᑕᖓ ᑕᒪᓐᓇ, ᑎᒍᓚᐅᖅᑕᓂ ᒪᒃᑯᒃᖢᓂ ᐃᓐᓇᐅᓕᕋᒥ ᓴᒃᑯᔭᙱᑦᑎᐊᒻᒪᕆᓕᖅᖢᓂ. ᑕᒪᓐᓇ ᐱᓕᕆᐊᕗᑦ ᑕᐃᒎᓯᓕᐅᕐᓂᖅ ᐅᖃᖅᑕᕕᓂᖏᑦ ᓯᕗᓪᓕᑦᑕ, ᐊᑐᖅᑐᓪᓚᕆᐊᓘᑎᓪᓗᒍᒐᓗᐊᖅ ᑖᓐᓇ ᐅᖃᒃᑲᓐᓂᐊᖅᑐᓪᓗᒍ ᐅᓇ, ᓇᑦᑎᔾᔭ ᐊᕗᓐᓂᓪᓗ ᐅᖃᓪᓚᒡᓗᑎᒍ ᑖᒃᑯᐊ ᑕᐃᒪᓐᓇ ᑕᐃᔭᐅᓪᓚᐱᒃᑲᓗᐊᕐᒪᑦ ᓇᑦᑎᐊᖑᓪᓚᓕᕋᓗᐊᕐᒪᑕ ᓱᓕᐅᓇ ᐃᓗᓕᖃᒃᑲᓐᓂᕐᒪᑦ. ᑕᐃᓐᓇ ᖃᕐᒪᕆᕙᓚᐅᖅᑕᕈᓗᒃᐳᑦ, ᖃᕐᒪᖅ. ᑖᓐᓇ ᕿᙳᐊᖃᕐᒪᑦ ᐃᑦᑐᐊᖅᑐᕐᕕᐊᓂᖃᐃ. ᑕᕿᙳᐊ ᓂᖏᐅᑦᑕᓕ ᐱᔭᓪᓚᕆᐊᓗᒋᓚᐅᖅᓯᒪᔭᖓ ᐃᒡᓕᒃᑰᓕᕐᒪᑦ ᑖᓐᓇ ᕿᙳᐊᖅᑎᓯᒪᔪᖅ. ᑕᐃᒪ ᖃᐅᔨᒪᓪᓚᑦᑖᓕᖅᐳᑦ, ᓇᑦᑎᐊᓪᓚᑦᑖᕌᓘᓕᖅᐳᑦ. ᓇᑦᑎᔾᔮᓚᑐᐃᓐᓇᕐᓗᓂ ᑕᒪᓐᓇ ᑕᖅᑭᑕᐃᑦᑐᐃᓐᓇᖅᑐᒐᓗᐊᖅ ᑭᓯᐊᓂ ᐃᓗᓕᔾᔭᑦᑖᒃᑲᓐᓂᕈᔭᑯᓗᖃᕈᓯᖏᓐᓂᒃ ᓇᓗᓇᐃᖅᓯᒋᐊᒃᑲᓐᓂᕈᒪᖅᑲᐅᒐᒪ ᐃᒃᓯᕙᐅᑖ. ᖁᔭᓐᓇᒦᒃ. ᖁᔭᓐᓇᒦᒃ. ᑕᐃᒫᑦᑎᐊᖅ ᐊᐱᕆᔪᒪᒻᒪᑦ ᐅᓇ. ᐊᐱᕆᔪᒪᑦᑎᐊᕋᒪ ᑖᓐᓇ ᐃᓛ ᑖᑦᓱᒪᓂ ᑐᓴᐅᒪᐅᒐᓚᐅᖅᑐᖓᐅᒐᓗᐊᖅ ᐊᔾᔨᒋᙱᐅᔭᕈᒪᒻᒪᒍ ᑭᕙᓪᓕᕐᒥ ᐅᐱᓐᓇᕋᓂ ᐊᒃᑯᐊᓕ ᐊᕙᓂ ᐊᕐᕕᐊᕐᒥᐅᒐᓚᐃᑦ ᒪᓐᓂᒃᑑᒪᓕᖅᑎᓪᓗᒍ ᐅᕙᒍᓪᓕ ᒪᓐᓂᖃᕐᓂᐅᔭᙱᒻᒪᕆᒃᖢᑕ. ᑖᕙᓕ ᐊᕐᕕᐊᕐᒥᐅᑦ ᐱᐊᕋᑯᓕ ᐅᓪᓚᒃᑐᐊᓗᒃᑎᓪᓗᒍ ᒪᓐᓂᖃᓕᑕᐃᓐᓇᖅᐸᒃᖢᑕ. ᐅᓇ ᑐᑭᓯᑦᑎᐊᕈᒪᔭᕋ ᓲᕐᓗ January ᐊᑎᖃᕐᒪᑦ ᐅᕝᕙᓘᕝᕙ ᐅᑯᐊ ᑕᖅᑮᑦ, ᑕᐃᔅᓱᒪᓂ ᐊᑐᖅᑕᐅᓂᖅᓴᐅᖅᑰᔨᓚᐅᒻᒪᑕ ᑕᖅᑮᑦ. ᑕᖅᑭᓂᖕᒪᑦ, ᑕᖅᑭᕐᓄᑖᖅ ᑕᐃᔭᐅᓪᓚᖅᐳᖅ ᐃᒪᓐᓇ. ᑭᓯᐊᓂ ᑖᓐᓇ ᑕᖅᑭᖅ ᐃᓛᓐᓂᒃᑯᑦ ᓇᓂᑭᐊᖅ ᓇᓕᐊᖕᓂ March-ᒥᓗᓐᓃᑦ ᓄᐃᓪᓚᖅᐳᖅ. ᑖᓐᓇ March ᓄᖑᓚᐅᖅᑎᓐᓇᒍ, ᓄᖑᑦᑕᖅᑯᖅ March ᐊᑐᒐᓚᒃᑎᓪᓗᒍ ᓱᓕ ᑕᖅᑭᕐᓄᑖᖅ ᓄᐃᓕᕆᕗᖅ. ᓇᓕᐊᒃᑭᐊᖅ ᑕᐃᒍᖅᑕᐅᓂᖅᓴᐅᕙᓚᐅᖅᐸᑦ ᐅᑉᓗᖅᓯᐅᑎᖃᖅᑰᓚᐅᙱᒻᒪᑕᓕ. ᑕᖅᑭᓂᒃᑐᖅ ᐅᕙᓂ, ᑕᖅᑭᓂᖕᒪᑦ ᑕᖅᑭᕐᓄᖑᒻᒪᑦ, ᑕᖅᑭᕐᓄᑖᖅ ᓴᖅᑭᒻᒪᑦ, ᑖᓐᓇ ᑕᐃᒍᖅᑕᐅᓕᕆᓪᓗᓂ ᐊᓯᐊᓂᒃ. ᑕᐃᒪᓐᓇᐃᑉᐸᓚᐅᖅᐹᑦ ᐅᕝᕙᓘᕝᕙ ᐅᓪᓗᖅᓯᐅᑎᑎᒍᖔᖅ, ᐅᑉᓗᖅᓯᐅᑎᖃᖅᐸᓚᐅᙱᒃᑲᓗᐊᕋᑦᑕᓕ ᐃᓛᒃ. ᑕᕝᕙ ᑕᖅᑭᖅ ᓇᑉᐸᕈᓕᖅᑎᓪᓗᒍ ᑐᓇᑭᐊᖅ ᐅᓪᓗᖅᓯᐅᑦ ᐱᖕᒪᑦ ᑕᕝᕙᖃᐃ ᓇᑦᓯᐊᙳᖅᑎᑕᐅᕗᖓᐃ April-ᒥ ᑖᓐᓇ. ᑕᒪᓐᓇ ᑐᑭᓯᑦᑎᐊᕈᒪᔭᑦᑖᓗᒋᒐᒃᑯ. ᑭᐊᑭᐊ ᑭᐅᒍᓐᓇᖅᐹᖓ ᑕᖅᑭᑎᒍᓪᓘᕝᕙ ᓄᖑᑉᐸᒃᑐᑐᑦ ᑕᐃᑦᓱᑐᓇ ᓄᐃᕙᒃᑐᑐᑦ ᑕᐃᒍᖅᑕᐅᕙᑦ ᑕᐃᓐᓇ ᐅᕝᕙᓘᕝᕙ ᐅᑉᓗᖅᓯᐅᑎᑦ ᑖᒃᑯᐊ January, February, March ᑕᐃᒪᓐᓇ ᐊᑎᖃᖅᑎᑕᐅᒻᒪᖔᑕ. ᑖᓐᓇ ᑐᑭᓯᔪᒪᔭᑦᑖᓗᒋᒐᒃᑯ. ᖁᔭᓐᓇᒦᒃ. ᐋᕼᐊᐃᓛᒃ. ᑮᔭᖃᕈᒪᕖᑦ ᐅᕝᕙᓘᓐᓃᑦ ᑮᔭᐅᓇᐃᑐᐃᓐᓇᖅᐸ? ᐄ, ᖁᔭᓐᓇᒦᒃ, ᒥᒃᖠᐊᑯᓗᒐ ᕿᓚᒃᓯᒪᔪᒐᓗᐊᖅ ᑭᓯᐊᓂ ᐸᓂᐊᓂᒃᓯᒪᙱᒻᒪᑦ. ᒪᒃᑯᕈᔪᓗᐊᒧᑦ. ᐅᓇ ᐊᐱᖅᑯᑎᒋᔭᕋ ᐃᓛᒃ, ᐅᓪᓗᒥᐅᓕᖅᑐᖅ ᑖᓐᓇ ᐊᐱᖅᑯᑎᒋᔭᖓ ᐃᓛᒃ ᐅᓪᓗᖅᓯᐅᑏᑦ ᐊᓯᔾᔨᓚᐅᖅᓯᒪᙱᒻᒪᑕ ᖃᓪᓗᓈᑦ ᐅᓪᓗᖅᓯᐅᑎᖏᑦ. ᓯᓚᕐᔪᐊᕗᑦ ᐊᓯᔾᔨᖅᐸᓪᓕᐊᑎᓪᓗᒍ. ᐅᒃᑯᐊᖃᐃ ᐃᓄᐃᑦ ᖃᐅᔨᒪᔾᔪᑎᖏᑦ ᓈᒻᒪᖕᓂᖅᓴᐅᕙᑦ. ᓲᕐᓗ ᐅᓪᓗᖅᓯᐅᑎᑦ ᑕᒪᒃᑯᐊ ᑭᖑᕙᖅᓯᒪᖅᑰᔨᖕᒪᑕ ᑕᐅᑐᒃᑕᒃᑯᓪᓕ. ᓇᓕᐊᒃᑭᐊᖅ ᐃᓱᒪᒋᔭᐅᕙ ᐅᑯᐊ ᐅᓪᓗᖅᓯᐅᑎᕗᑦ ᒫᓐᓇ ᐊᑐᖅᑕᕗᑦ January, February ᒪᑯᐊᕈᔪᐃᑦ ᑭᖑᕙᖅᓯᒪᔪᖅᑳᒃ ᒪᑯᐊᐃ. ᐃᕝᕕᓂᓐᓇ ᑭᐅᔪᒪᖅᑲᐅᕕᑦ? ᐊᐱᕆᔪᒪᒋᕕᑦ? ᐅᕙᑦᑎᐊᖅ ᐅᑉᓗᖅᓯᐅᑎᒥ ᐅᖃᒪᒻᒪᑕ ᑕᑦᕿᖅᓯᐅᑎᒋᒐᑉᑎᒍ, ᐅᑉᓗᖅᓯᐅᑎᒋᒐᑉᑎᒍ ᑖᕙᓂ ᐱᒥ ᕿᑎᕐᒥᐅᓂᑦ ᐅᑉᓗᖅᓯᐅᑎᒋᓚᖅᑯᑦ ᑕᑦᕿᖅᓯᐅᑦ. ᐃᒪᓐᓇᓕ ᑐᓴᖃᑦᑕᖅᓯᒪᓕᕋᒪ ᐊᖓᔪᖅᑳᒻᓂᑦ. ᐃᒪᓐᓇ ᐅᖃᐅᓚᐅᖃᑦᑕᖅᓯᒪᓕᖅᑐᖓ ᐅᑉᓗᖅᓯᐅᒻᒥᒃ ᐊᑐᖃᑦᑕᖅᓯᒪᓕᙱᒻᒪᑕ ᑕᑦᕿᖅᓯᐅᒻᒥᒃ ᑕᐃᑉᓱᒪᓂ. ᑕᑦᕿᓂᒃᑳᖓᑦ ᐃᒪᓐᓇ ᐅᖃᓪᓚᖃᑦᑕᖅᓯᒪᓕᖅᑐᑦ ᐊᖓᔪᖅᑳᕆᔭᒃᑲ ᑕᐃᒃᑯᐊᑦ ᓄᓇᐅᑉ, ᐃᒪᓐᓇ ᓄᓇᒧᑦ ᐱᓯᒪᓗᓂ, ᐃᓚᐅᓯᒪᓗᓂ, ᐃᒪᓐᓇ ᐅᖃᐅᓚᐅᖃᑦᑕᖅᓯᒪᓕᖅᑐᖓ, ᑕᑦᑭᓂᒃᑳᖓᑦ, ᑕᑦᑭᑐᐊᑦᑐᓐᓄᐊᓪᓘᑎᓪᓗᒍ, ᑐᑭᓯᓐᓇᖅᑐᒃᓴᕌᓘᓗᖓ. ᑕᑦᑭᑐᐊᑦᑐᓐᓄᐊᓪᓘᑎᓪᓗᒍ, ᐃᒪᓐᓇ ᐅᖃᐅᓚᐅᖃᑦᑕᖅᓯᒪᓕᕋᒪ ᐊᖓᔪᖅᑳᒻᓂᒃ. ᑖᒻᓇᒎᖅ ᑕᑦᑭᓄᐃᒻᒪᑦ ᑕᐅᑐᖕᓇᖅᓯᒻᒪᑦ. ᓯᓚᒧᓪᓗ, ᓯᓚᑦᑎᐊᐅᓂᖅᓴᒧᑦ, ᐃᒪᓐᓇ ᐅᖃᓪᓚᖃᑦᑕᖅᓯᒪᓕᖅᑐᑦ. ᓯᓚᑦᑎᐊᐅᓂᖅᓴᒧᒎᖅ ᐅᖃᐅᓚᐅᖃᑦᑕᖅᑐᖅ ᑖᒻᓇ ᑕᑦᑭᖅ, ᓯᓚᑦᑎᐊᐅᓂᕐᒧᒎᖅ ᐱᔪᓐᓇᖅᐸ, ᓯᓚᑦᑎᐊᐅᓂᖅᓴᒧᑦ ᐃᖏᓕᕋᖁᓚᐅᓗᓂ ᐅᖃᐅᓚᐅᖃᑦᑕᖅᓯᒪᓕᖅᑐᖓ ᑕᐃᒪᓐᓇ. ᐅᕝᕙᓘᓐᓃᑦ ᓄᓇᐅᑉ ᒥᒃᓵᓄᑦ, ᓄᓇ ᒫᓐᓇᐅᓗ ᐊᓯᙳᒻᒪᑦ ᓇᓗᙱᓐᓇᑉᑎᒍ. ᐃᒪᓐᓇ ᑕᑦᑭᓂᒃᑳᖓ ᐅᖃᐅᓚᐅᖃᑦᑕᖅᓱᑕ ᐊᖏᓇᓱᐊᕐᓂᕐᒧᓪᓗᒎᖅ ᑕᕝᕙ ᓯᓚᒧᑦ ᐱᑦᑎᐊᖁᓚᐅᓗᓂ ᑕᐃᒪᓐᓇᓕ ᐊᖓᔪᖅᑳᒻᓂᒃ ᐅᖃᐅᓚᐅᖃᑦᑕᖅᓯᒪᓕᕋᒪ. ᑕᕝᕙ ᐅᖃᐅᓯᕆᕙᕋ ᑖᒻᓇ ᐅᕙᖓᓕ ᐊᕙᓂ ᕿᑎᕐᒥᐅᑕᐅᒐᒪ. ᖁᔭᓐᓇᒦᒃ. ᖁᔭᓐᓇᒦᒃ. ᑭᐅᔪᖃᕐᓂᐊᐸᓪᓚᐃᔫᒐᓗᐊᖅ ᐊᐱᖅᑯᑕᐅᔪᓂᒃ, ᑭᐅᓂᐊᖅᐱᑦ, ᐄ, ᐅᓇ ᓯᕗᓪᓕᐅᑎᑲᐃᓐᓇᕐᓕ. ᐃᓵᖅᑲᐅᔪᖅ. ᐅᓐᓄᒃᓴᒃᑯᑦ, ᐅᓐᓄᒃᓴᒃᑯᑦ. ᑭᐅᓂᐊᖅ. ᑭᓱᐊᐃᓐᓇ. ᑕᐃᓐᓇ ᐊᓚᙱᑕᕕᔮ ᐱᔪᕐᒥᔭᕋ. ᐊᕐᓇᖅᑎᒐ. ᐅᑯᐊ ᑕᑯᔭᕗᑦ ᐅᓪᓗᖅᓯᐅᑎᑦ ᒪᓕᖕᒪᑕ ᑖᔅᓱᒥᖓ January, February, ᑖᒃᑯᐊᖑᔪᖅ. ᐅᑯᐊᓪᓚᕇᑦ ᑕᐃᔅᓱᒪᓂ ᐅᑯᐊ ᓴᖅᑭᑉᐸᓪᓕᐊᔭᒃᑲ ᓚᐅᖅᑎᒃᑲ ᑕᖅᑭᖃᕐᒪᑕ 13-ᓂᒃ. ᑖᓐᓇ ᑕᖅᑭᒃᑯᑦ ᓴᖅᑭᑦᑕᕌᖓᑦ ᐅᑯᐊ ᑕᐃᒃᑯᓂᖓ ᐃᓄᐃᑦ ᐱᐅᓯᕆᕙᓚᐅᖅᑎᖏᓐᓂᒃ ᒪᓕᑦᑐᖅ. ᓲᕐᓗ ᖃᐅᒻᒪᒋᐊᖅ ᑕᐃᓐᓇ ᑕᖅᑭᐅᓚᐅᖅᑐᖅ, ᓴᖅᑭᕋᑖᖑᓚᐅᖅᑐᖅ. ᑕᐃᔅᓱᒥᖓ ᒪᓕᑦᑐᖅ. ᖃᐅᒻᒪᒋᐊᖅ ᑕᖅᑭᒃᑯᓗ ᓴᖅᑭᒻᒪᑦ. ᑕᐃᒪ January. ᐊᒻᒪ ᑕᐃᓐᓇ ᓴᖅᑭᓐᓂᓵᖅᑐᖅ, ᑖᓐᓇ February ᒪᓕᙱᓪᓗᒍ ᒫᓂᓕ ᓂᒋᐊᓂ ᐃᒃᓯᒃᑎᒍ ᐊᖑᑎᕈᓰᑦ. ᑕᐃᒪᓐᓇ ᑕᐃᔅᓱᒥᖓ ᑕᖅᑭᒃᑯᓗᒻᒥᒃ ᐅᑯᐊ ᒪᓕᖕᒪᑕ 13. ᐅᓪᓗᖅᓯᐅᑎᖃᖅᖢᑕ 20-ᓂᒃ. ᐊᔾᔨᒌᙱᑦᑐᓪᓚᕆᐊᓗᒃ ᑕᕝᕗᖓ ᐅᑯᐊ ᑕᖅᑭᒥᒃ ᒪᓕᖕᒪᑕ ᑕᐃᔅᓱᒥᖓ ᓴᖅᑭᖃᑦᑕᖅᑐᒍᓗᒻᒥᒃ ᑕᖅᑭᓂᒃᑳᖓᑦ ᑎᑖᖅᓯᒪᔪᑦ 13-ᖑᓪᓗᑎᒃ ᐃᓄᐃᑦ ᑕᐃᔅᓱᒪᓂ ᐅᓪᓗᖅᓯᐅᑎᒋᓂᕋᖅᑕᐅᓚᐅᖅᑐᑦ 13. 10-ᓗ 3-ᓗ. ᑐᑭᓯᓇᖅᑐᒃᓴᐅᙱᑦᑐᖓ. ᑕᐃᒪᓐᓇ ᑖᒃᑯᐊ ᒪᓕᒃᐸᓪᓕᐊᓯᒪᔪᑦ. ᐄ, ᐱᓐᓇ 13-ᖃᓚᐅᖅᑑᒐᓗᐊᖅ ᒪᒥᐊᓇᖅ. ᐃᓛ ᖃᐅᔨᑳᓪᓚᖅᑲᐅᒐᒃᑭᑦ ᐱᒃᑯᐊ ᐃᓄᑦᑎᑑᖅᑐᑦ ᓴᖅᑭᖅᑲᐅᙱᒻᒪᑕ, ᐱᒃᑯᐊ ᖃᓕᐅᔮᖅᐸᑎᑑᖅᑐᑦ ᓴᖅᑭᑳᓪᓚᖅᑲᐅᒻᒪᑕ ᒪᒥᐊᓇᖅ ᖃᓕᐅᔮᖅᐸᑎᑑᖅᑐᓂᒃ ᓴᖅᑭᔮᖅᑎᑦᑎᒐᑦᑕ. ᐃᓄᑦᑎᑑᖅᑐᓕᐅᒐᓗᐊᑦ. ᑖᓐᓇᖓ ᓴᖅᑭᖅᑐᒥᓂᑯᓘᒻᒪᑦ. ᐃᓛ ᑖᓐᓇ ᐊᐱᖅᑯᑎᖏᓪᓗ ᑭᐅᔭᐅᖃᑦᑕᓂᐊᖅᑐᑦ ᐅᓪᓗᖅᓯᐅᑎᓕᕆᓪᓚᕆᓪᓗᒍ ᐱᔪᒪᖅᑲᐅᙱᑕᕋᓗᐊᕗᑦ ᓴᖅᑭᕋᑦᑎᒍ ᑖᓐᓇ ᐃᓗᐊᓃᑦᑐᖅ ᐊᕐᕌᒍ ᐃᓄᐃᑦ ᖃᐅᔨᒪᔭᑐᖃᖏᑦ. ᐃᒫᒃ ᐅᓪᓗᒥᓯᐅᑎᑐᑦ, ᐅᓪᓗᖅᓯᐅᑎᑐᑦ ᐱᓗᐊᙱᑦᑐᖅ ᑭᓯᐊᓂ ᑕᐃᔅᓱᒪᓂ ᐊᑐᖅᑕᐅᓂᖅᓴᐅᑎᓪᓗᒍ ᐊᕙᑎᑦᑎᓐᓄᑦ ᐊᑦᑐᐊᓂᖅ, ᐊᑦᑐᐊᓪᓚᕆᓐᓂᐊᓗᒃ ᐆᒪᔪᓄᓪᓗ. ᐅᐸᓗᖓᐃᔭᑦᑎᐊᖅᓯᒪᓂᕐᒧᓪᓗ, ᒪᑯᐊᖑᑎᓪᓗᒋᑦ, ᑖᓐᓇ ᐃᓗᐊᓃᑦᑐᓂᒃ ᖃᐅᔨᒪᔭᔅᓯᓐᓂᒃ ᑐᓴᖅᐱᐅᒃᑲᓐᓂᕈᒪᓯᒪᒻᒪᑦ, ᑕᐃᒫᒃ ᓴᖅᑭᑲᐃᓐᓇᖅᑲᐅᔭᕗᑦ. ᐃᓗᐊᓃᑦᑐᓂᒃ ᐅᖃᕈᒪᒍᔅᓯ ᓱᓕ ᐱᕕᖃᕋᔅᓯ. ᓂᑦᑎᐊᕈᔭᕈᒪᕈᕕᒍᓕᑕᒪ. ᐊᐱᖅᑯᑎᒋᕈᔪᒃᑕᕋᑦᑕ ᐆᒪ ᐊᐱᖅᑯᑎᒋᖅᑲᐅᔭᖓ ᑐᑭᓯᐊᔭᑦᑎᒍᑦ ᓲᕐᓗ ᔫᓂᒥ ᒪᓐᓂᖃᓕᓲᖑᒻᒪᑦ. ᒪᓐᓂᓚᖕᒪᑕ ᐃᓐᓇ ᑕᖅᑲᖅ, ᐅᖄᓚᕈᔪᐃᓐᓇᕆᐊᕋᑦᑕ ᐊᕙᒻᒧᑦ. ᓲᕐᓗ ᐱᒥᐅᑦ. ᐅᑭᐅᖅᑕᖅᑐᒥᐅᑕᐅᖃᑎᒋᒐᓗᐊᖅᖢᑎᒍ ᐊᕐᕕᐊᕐᒥᐅᑦ ᐊᖅᐸᑦᑐᐊᕌᓕᖅᑎᓪᓗᒋᑦ ᑕᒪᒃᑯᐊ ᑲᖑᐃᑦ ᐅᕙᒍᑦ ᒪᓐᓂᖃᓕᖏᓐᓇᑦᑕᓘᓐᓃᑦ. ᑖᓐᓇ ᐊᑎᖓ ᓇᓗᓕᐅᑎᒋᕈᔪᓲᕆᓪᓗᒍ ᐊᒻᒪ ᐊᕗᓐᓂᑐᐃᓐᓇᐅᑎᓪᓗᑕ ᒪᑯᐊ ᕿᑭᖅᑖᓗᖕᒥᐅᑕᐅᖃᑎᕗᑦ ᐸᖕᓂᖅᑑᕐᒥᐅᓪᓗ ᓇᑦᑎᐊᒪᑉᐸᓕᑦᑎᔪᐊᓘᓕᓲᖑᓪᓗᑎᒃ. ᑖᓐᓇ ᐊᑎᖓ ᖃᓄᐃᓕᖓᓪᓚᑦᑖᕐᓂᐊᕐᒪᖔᑦ ᐃᓛ ᐋᖅᑭᒃᑑᒥᔭᕆᐊᓕᒃ ᐅᖃᐅᓯᖏᑦ ᒪᓕᒡᓗᒋᑦ ᓇᓗᓇᙱᖦᖢᓂ. ᐅᓇ ᑐᙵᕕᒃᑯᓐᓂᒥᐅᑕᖅ ᐊᐱᕆᖅᑲᐅᖕᒪᑦ. ᑖᒃᑯᐊ ᐃᓗᐊᕐᓂᖅᓴᐅᕚᑦ ᖃᓪᓗᓈᑎᑑᖓᔪᓪᓘᓐᓃᑦ ᑕᖅᑭᖅ ᒪᓕᑐᐃᓐᓇᕐᓗᒋᑦ ᐅᕝᕙᓘᓐᓃᑦ ᐃᓄᐃᑦ ᐊᑐᓚᐅᖅᓯᒪᔭᖓᑦ. ᓇᑦᑎᐊᓂᒃ ᒪᒪᖅᓴᖅᑐᐊᓘᒐᒪ, ᓇᑦᑎᐊᕈᒃᑳᓘᓪᓗᖓ, ᓇᑦᑎᐊᕋᓱᐃᓐᓇᐅᔭᖅᖢᖓ. ᐊᐃᕐᕆᓕᖑᓕᖅᑎᓪᓗᒍ ᓇᑦᑎᐊᖃᓪᓗᐊᓕᕐᒪᑦ ᐊᑎᖃᖅᑐᑐᖃᐅᓕᕐᒪᑦ, ᐃᕐᖑᑕᕋ ᐅᖃᐅᓪᓗᒍ ᓇᑦᑎᐊᕋᓱᖕᓂᐊᕋᑦᑕ ᐱᕙᒌᔭᑦᑎᐊᖅᖢᖓ. ᐅᓪᓛᕌᕐᔪᒃᑯᑦ ᐊᐅᓪᓚᖅᖢᓄᒃ. ᐅᓪᓗᖅ ᓇᑦᑎᐊᖅᓯᐅᓪᓚᖅᑐᐊᕋᓗᐊᕋᓐᓄᒃ ᐃᒥᒃᑕᕗᑦ ᓄᓇᖅᑕᐃᑦ ᐃᕆᑉᐸᑐᑦ. ᐃᕆᐸᔪᐊᓗᐃᑦ. ᐅᑎᖅᖢᓄᒃ. ᑕᒪᓐᓇ ᐊᐅᓪᓚᖅᓯᒪᓂᕋ ᐅᔾᔨᕆᒋᐊᒃᑲᓐᓂᑐᐃᓐᓇᖅᖢᒍ ᓇᑦᑎᐊᙱᖦᖢᖓ ᐅᑎᓪᓚᖅᐳᖓ. ᐃᓱᒪᒐ ᓴᓇᖕᒪᑦ ᐃᒃᑯᐊᖃᐃ ᐅᓪᓗᖅᓯᐅᑎᖏᑦᑕ ᑕᐃᒎᓯᖅᑕᖏᑦ ᐊᑐᕐᓂᖅᓴᕕᓃᓐᓇᐃᑦ. ᑕᖅᑭᓂᒃᓯᒪᓕᖅᑎᓪᓗᒍ ᖃᖓᙳᒃᑲᓐᓂᐊᕐᔪᒃᑎᓪᓗᒍ ᐃᕐᖑᑕᑯᓗᒐ ᑖᓐᓇ ᓱᓕ ᐅᖃᐅᓪᓗᒍ ᓇᑦᑎᐊᖅᓯᐅᕆᐊᕐᓂᐊᕋᓐᓄᒃ. ᐅᓪᓗᖅ ᓇᑦᑎᐊᒐᑦᑕᑐᑦ. ᑕᕝᕘᓇ ᓱᖅᑯᐃᖅᓯᕚᓪᓕᓚᐅᖅᑐᖓ ᐃᓄᐃᑦ ᐊᑐᖅᑕᕕᓂᖓᑦ ᐊᑐᕐᓗᒍ ᓇᓚᐅᓐᓇᕐᓂᖅᓴᖅ. ᓲᕐᓗ ᐊᐃᕐᕆᓕᒥ ᐊᑐᖅᓴᓕᖅᑎᓪᓗᒍ ᑕᕝᕙᓂ ᓇᑦᑎᐊᖃᓕᓪᓚᕆᑕᐃᓐᓇᖅᐳᖅ ᐊᖏᕐᕋᖅᓯᒪᓕᕋᒪ ᓄᓕᐊᕋ ᐅᖃᓪᓚᖃᑎᒋᓕᕋᒃᑯ ᐅᑯᐊ ᖃᓪᓗᓈᑎᑑᖓᔪᓪᓗ ᐊᒻᒪᓗ ᑕᖅᑭᐅᑉ ᐊᑐᖅᑕᖓ ᐊᔾᔨᒌᙱᓗᐊᖅᑐᖅ ᐱᖃᑖ ᑭᖑᕙᓯᖕᓂᖅᓴᐅᓪᓗᓂ, ᐱᖃᑖ ᓯᕗᕙᓯᖕᓂᖅᓴᐅᓪᓗᓂ. ᑕᐃᒪᐃᓕᕐᒪᑦ ᐅᑎᖅᑑᒥᔭᕆᐊᖃᖅᑐᒍᖅᑲᐃ ᑕᖅᑭᒧᑦ ᐊᑐᓚᐅᖅᑕᖏᓐᓄᑦ ᓯᕗᓪᓕᑦᑕ. ᖁᔭᓐᓇᒦᒃ. ᖁᔭᓐᓇᒦᒃ. ᐃᓐᓈᓚᐅᓕᕐᒥᒍᒪ ᓂᓪᓕᕐᒥᔪᖓᖃᐃ. ᐃᓛ ᐊᓕᐊᓇᐃᑦ ᑐᓴᕐᓂᖅᑐᓪᓛᓘᔪᓯ. ᑕᐃᓐᓇ ᓯᕗᓪᓕᐅᑎᓪᓗᒍ ᑐᓴᖅᑑᑎᓕᕆᓂᖅᑐᖅ ᑕᐃᒃᑯᓇᙵᓪᓕ ᑐᑭᓯᑦᑕᐅᓯᒪᖅᑰᔨᕗᖓ ᑐᓴᖅᑑᒻᒥᒃ. ᐅᑭᐊᒃᑯᑦ ᓯᑯᑎᓪᓗᒍ ᓇᒧᙵᖃᑦᑕᓕᑕᐃᓐᓇᕐᓂᑰᓚᐅᖅᓯᒪᖕᒪᑕ. ᓂᐅᖅᑯᖃᑦᑕᐅᑎᒐᒥᒃ ᖃᓄᐃᙱᒃᑲᓗᐊᕐᒪᖔᑕ ᑕᒪᒃᑭᓐᓂᒃ ᖃᐅᔨᓇᓱᒃᑐᖅ ᑐᓴᖅᑐᑦ. ᐅᑭᐅᕐᓗ ᐊᑐᖅᑕᐅᔪᒃᓴᓄᑦ ᓈᒻᒪᖕᓂᐊᕐᒪᖔᑕ, ᐃᓄᖏᓪᓗ ᖃᓄᐃᙱᒻᒪᖔᑕ ᑕᒪᑐᒥᖓ ᑐᓴᖅᑑᑕᐅᔾᔪᑎᖃᓪᓚᑦᑖᖅᑰᖅᑐᕐᓕ ᑕᐃᓐᓇ. ᑭᓯᐊᓂ ᑖᓐᓇ ᐊᑕᐅᑦᑎᒃᑰᖅᑕᖅᑐᑯᓘᙱᒻᒥᔪᖅ ᓇᓗᓇᙱᖦᖢᓂ ᒪᐅᖓᓗ ᓂᒋᖅᖠᕐᓄᑦ ᖁᑦᑎᒃᑕᕐᒥᐅᑕᐅᓂᖅᓴᐅᔪᒍᓪᓗ. ᑖᓐᓇ ᑕᐃᒪᓐᓇ ᑐᑭᓯᐅᒪᓪᓚᕋᒃᑯ. ᐊᒻᒪ ᑕᒪᓐᓇ ᓲᕐᓗ ᐊᕗᓐᓂᒃ ᑐᓴᖅᑲᐅᔭᕋ ᑕᐃᓐᓇ February-ᒥᓪᓕ ᓲᕐᓗ ᐊᕗᓐᓂᒃ ᐊᑐᕐᓂᖅᓴᐅᖅᑰᔨᒋᔭᕋ. ᑕᐅᕙᓂ ᓱᖅᑯᐃᓱᔭᐅᖅᓯᒪᒻᒥᔪᖅ ᒥᑦᑎᒪᓕᐅᑉ ᓄᓇᖓᓂ ᓇᑦᑎᐊᓱᖃᑕᐅᔮᕐᔪᓇᔪᓯᒃᐸᓕᖅᖢᖓ ᐃᒡᓗᓕᙳᐊᖅᑎᑕᐅᓈᓐᓇᕐᓂᑰᒐᒪ. ᐃᒡᓗᓕᖕᒦᓕᕋᓗᐊᕋᒪ ᑕᐃᒪᓐᓇᑦᑕᐃᓐᓇᐸᓗᖅᑰᔨ, ᐊᔾᔨᑦᑎᐊᕆᐸᓗᖅᑰᔨᔭᖓ ᑕᐅᕙᓐᓇ ᐃᒡᓗᓕᒃ. ᑭᓯᐊᓂ ᑭᖑᓪᓕᕚᕐᔪᖅᑰᔨᖕᒥᔪᖅ ᐃᓚᖓᒍᑦ. ᑖᓐᓇᑦᑕᐅᖅ ᐊᑐᓕᓵᑦᑎᐊᕋᓗᐊᖅᑎᓪᓗᒍ ᐱᑕᖃᓪᓚᐅᓪᓚᓲᒐᓗᐊᖓ ᐊᕗᓐ ᓯᕗᓪᓕᐅᔪᕕᓂᑯᓗᖕᓂᒃ. ᑖᑦᓱᓄᓇᖅᑕᖅ ᓵᓕᑐᖅ ᑕᐃᒪᐃᑦᑎᐊᕐᓂᑰᖅᑰᒻᒥᒐᒪ ᑕᒪᓐᓇ ᐊᑐᓕᖅᑎᓪᓗᒍ ᓇᑦᑎᐊᖅᓯᕋᓗᐊᕋᒪ ᓇᑦᑎᐊᖅᓯᐊᙱᓚᐅᖅᓯᒪᒻᒥᒐᒪ. ᓇᑦᑎᐊᖅᑐᕈᒻᒪᕈᓘᓚᐅᕋᓗᐊᕐᒥᒐᒪ. ᓲᕐᓗ ᑕᕝᕙ ᕿᑎᖓᓂ ᑕᒫᓂ ᐱᑕᖃᓪᓚᐃᑦᑐᖅ ᑕᒪᐃᓐᓂᓕᒫᐸᓗᖅᑰᔨᔪᖅ. ᑐᑭᓯᐅᒪᖅᑰᔨᓪᓗᒍ. ᐃᓛ ᑕᕝᕙᒃᑯᐊ ᑭᕙᓪᓕᕐᒥᐅᕈᔪᐃᑦ ᑐᓵᖃᑦᑕᖅᖢᒋᑦᑕᐅᖅ. ᓇᐅᒃᑯᑦ ᐊᔾᔨᒌᒥᒃ ᐋᖅᑭᒃᓯᒪᓂᐊᖅᐸᑦ ᐅᕙᓐᓄᓪᓕ ᓇᓗᓇᕈᔪᖅᑰᔨᔪᖅ. ᑕᕝᕙᒃᑯᐊ ᓯᕗᓪᓕᐅᖕᒪᑕ ᓲᖃᐃᒻᒪ ᓂᕐᔪᑎᑦ ᓯᓚᒧᑦ ᒪᓕᑐᐃᓐᓇᑦᑎᐊᕐᒪᑕ ᒪᑯᐊ. ᓯᓚᒧᑦ ᒪᓕᑐᐃᓐᓇᑦᑎᐊᖅᑐᑦ. ᐊᐅᓪᓚᕐᕕᒃᓴᖓᓪᓘᓐᓃᑦ ᑕᕝᕙ ᑎᖕᒥᐊᑦ ᐊᐅᓪᓚᕆᐊᙳᐊᙱᖦᖢᑎᒃ ᓂᒡᓚᖅᓵᓕᓂᐊᕌᖓᑦ ᑎᖕᒥᐊᓪᓘᓐᓃᑦ ᑕᕝᕙ ᐊᐅᓪᓚᖅᐸᓪᓕᐊᓕᖅᐳᑦ ᑕᐃᒪᓐᓇ ᓇᓗᓇᙱᓲᑦ ᑲᖑᐃᑦ ᐱᓗᐊᙳᐊᖅᖢᑎᒃ ᓇᓗᓇᐃᒃᑯᑕᑦᑎᐊᕙᐅᓂᖅᐹᖑᕗᑦ. ᓯᓚᒧᑦ ᒪᓕᑐᐃᓐᓇᑦᑎᐊᕐᒪᑕ ᓂᕐᔪᑎᑦ ᑕᒪᕐᒥᑦᑎᐊᑦ. ᓯᓚ ᐊᓯᓪᓕᖅᐸᓪᓕᐊᓪᓚᕋᓗᐊᖅᐸᑦ ᓯᓚᒧᑦ ᒪᓕᑐᐃᓐᓇᑦᑎᐊᖅᑐᑦ. ᑕᐅᕙᓂ ᐃᒡᓗᓕᖕᒥᐅᑕᐅᓕᖅᖢᖓ ᑕᕝᕙ ᑐᑭᓯᕙᓪᓕᐊᓚᐅᕐᒥᔭᕋ. ᑕᐃᒪ ᐃᓱᒪᒋᔭᐅᕗᖕᒪᑕ ᐊᐃᕖᑦ ᐅᐱᕐᖔᒃᑯᑦᑕᐅᖅ ᑭᓯᐊᓂ ᐃᕐᓂᔪᖅᐸᒃᑐᑦ. ᓲᕐᓗ ᑕᕝᕙ ᑕᐅᕙᓂᕐᒥᐅᑕᐅᓕᖅᖢᖓ ᐊᐅᓚᔪᒧᐊᖃᑕᐅᔮᕐᔪᕈᓗᖃᑦᑕᕐᓂᑰᒐᒪ ᑲᑉᐱᐊᒋᓪᓚᐱᓚᐅᕋᓗᐊᕆᓪᓗᒍ ᐅᐸᒍᒪᕙᓕᖅᖢᒍᓗ. ᓲᕐᓗ ᑕᕝᕙ ᒫᔾᔨᒥ ᑕᒪᐅᖓ ᓄᓇᑦᑎᓐᓄᑦ ᖃᒡᓕᐅᒪᓲᖑᓪᓚᕆᕗᑦ ᓂᒡᓚᓱᐊᓗᖅᖢᓂ ᐃᕐᓂᔪᖅᐸᓪᓕᐊᔪᓪᓗ ᒪᑯᐊᖅᖢᑎᒃ. ᑕᐃᒪᐃᔭᖓᓲᖑᓪᓚᕆᕗᑦ. ᓲᕐᓗ ᐃᓄᒃᑎᑐᑦ ᐃᓱᒪᓇᖅᑰᔨᔪᖅ, ᐅᐱᕐᖔᖑᑐᐃᓐᓇᑦᑎᐊᖅᖢᒍ ᑕᕝᕙ ᐃᕐᓂᕙᓪᓕᐊᒋᓐᓇᖅᖢᑎᒃ ᑕᐃᒪᐃᓕᐅᕐᒥᖕᒪᑕ. ᓯᓚᒧᑦ ᒪᓕᑐᐃᓐᓇᑦᑎᐊᕐᒪᑕ ᓂᕐᔪᑎᑦ ᑕᒪᕐᒥᒃ, ᑕᒪᕐᒥᑦᑎᐊᖑᖅᑰᖅᑐᑦ. ᓯᓚ ᐱᓇᕐᔫᒥᔭᕌᖓᑦ ᐱᓇᕐᔫᒥᖃᑕᐅᔭᐃᓐᓇᐅᖅᑰᕆᓪᓗᑎᒃ. ᑖᑦᓱᒥᖓᓕ ᑕᕝᕙ ᓇᓗᓇᐃᖅᓯᐊᕐᔪᑯᓘᒻᒪᖅᑲᐅᓪᓗᖓ ᑖᑦᓱᒥᖓᓗ ᑐᓴᖅᑑᑕᐅᓂᐊᖅᑕᐅᔪᒥᒃ ᑕᐃᒪᓐᓇ ᑐᑭᓯᓯᒪᔭᒃᑯᓪᓕ. ᑕᒪᒃᑮᖕᒪᑦ ᐃᓄᖕᓄᓪᓗ ᐊᑐᖅᑕᐅᔪᒃᓴᓄᓪᓗ ᐅᑭᐅᖑᓂᐊᖅᑐᒧᑦ ᖃᐅᔨᕝᕕᐅᓇᓱᒻᒫᖅᖢᓂ ᑕᐃᒪᓐᓇ ᑐᓴᖅᑐᑕᐅᔾᔪᑎᒋᔭᐅᓇᓱᒋᔭᕋ. ᖁᔭᓐᓇᒦᒃ. ᐄ, ᖁᔭᓐᓇᒦᒃ. ᐃᑲᓃᓚᐅᕐᓗᖓ ᐅᑐᕐᓂᐊᕋᒪ. ᐃᓛ ᖃᐃᕈᔭᐅᓯᒪᒐᑦᑕ ᐅᖄᕐᔪᓐᓂᐊᕋᒪ ᑖᓐᓇ ᖃᐅᒻᒪᒋᐊᖅ, ᑖᓐᓇ ᑕᖅᑭᒪᒋᓪᓗᒍ ᐃᒪᐃᑦᑐᕙᓚᐅᖅᑐᑦ, ᑖᓐᓇ ᑕᖅᑭᖅ ᐊᑐᓕᕌᖓᑦ. ᖃᐅᒻᒪᒋᐊᕐᓂᖓ ᓯᓚᒥᒃ ᖁᕕᐊᓲᑎᒋᔭᐅᓪᓗᓂ ᐃᓄᖕᓄᑦ, ᑖᓐᓇ ᐹᓐᓇᒻᒥᐅᓄᑦ ᓄᓇᓕᒫᓄᑦ ᓲᕐᓗ ᐊᖓᒃᑲ ᖃᐅᔨᒪᔪᖅ ᑖᑦᓱᒥᖓ ᖃᐅᒻᒪᒋᐊᖅ ᖁᕕᐊᓲᑎᒋᔭᐅᓪᓚᕆᓪᓗᓂ. ᑖᓐᓇ ᑕᖅᑭᑯᓗᒃ ᐱᑐᑎᒋᓪᓗᒍ ᐊᔾᔨᒌᙱᑦᑐᓂᒃ ᓂᕐᔪᑎᓂᒃ ᐅᓯᓂᖓ ᐊᒻᒪ ᐅᓯᙱᓐᓂᖓ. ᖃᐅᒪᒋᐊᖅ ᓇᒃᓴᖅᐸᓚᐅᖅᑐᖅ ᐊᔾᔨᒌᙱᑦᑐᓂᖅᑐᑎᓂᒃ. ᐆᒪᔪᐃᑦ ᑎᑭᑉᐸᓪᓕᐊᓂᖏᓐᓂ ᐅᓪᓗᖅᓯᐅᑎ ᒪᓕᒃᖢᒋᑦ ᑕᐅᒃᓱᕐᓗ ᑖᓐᓇ. ᐅᓇ ᖃᐅᒪᒋᐊᖅ ᒪᓕᒃᖢᒍ ᓇᓄᐃᑦ ᐊᐳᑎ ᐃᓗᐊᓃᖏᓐᓇᖅᐸᓚᐅᖅᑐᑦ ᑕᐃᔅᓱᒪᓂ ᓇᓄᕕᑎᓪᓗᒍ. ᑕᐃᔅᓱᒪᓂ ᓯᓚᒋᕙᓚᐅᖅᑕᕗᑦ ᐅᑯᐊ ᒪᓕᒃᖢᒋᑦ ᐊᐱᖅᑯᑎᖁᔨᑦᑎᐊᖅᑐᖅ ᐅᓪᓗᒥ ᓂᕐᔪᑎᕗᑦ ᑕᐃᒪᓐᓇᓱᓕ ᒪᓕᒃᐹᑦ. ᑖᒃᑯᐊ ᑕᕝᕙ ᖃᐅᒪᒋᐊᑦ ᐃᓗᓕᖏᓐᓂᒃ ᓇᓗᓇᖅᓯᒪᔪᑦ ᐊᒥᓱᒻᒪᕆᐊᓘᒐᓗᐊᑦ ᐅᖃᐅᓯᕆᙱᑕᒃᑲ ᑕᐃᒪᐃᓕᖓᓪᓚᒃᐳᖅ ᑖᒃᑯᐊ. ᐃᒫᒃ ᐊᒥᓲᙱᓪᓗᑕ ᑖᓐᓇ ᐱᒋᐊᕈᑎᓪᓗᒍ. ᑎᓕᔭᐅᒍᑦᑕ ᑖᒃᑯᐊ ᓄᓇᓖᑦ ᐱᖓᓱᑦ ᐊᑐᓂ ᒪᓕᒃᐸᒃᑐᒃᓴᓚᐅᕐᒪᑕ ᐊᖑᓇᓱᐊᕐᓂᒃᑯᑦ ᓂᕐᔪᑎᑦ ᖃᓄᐃᓐᓂᖏᓐᓂᒃ ᑖᓐᓇ ᑕᕝᕙ ᒪᓕᐸᓘᔭᖅᓯᒪᔪᖅ ᑕᐃᒪᐃᑦᑐᒥᒃ ᐊᑐᖅᑕᐅᕙᓚᐅᖅᓯᒪᔪᒥᒃ, ᑖᒃᑯᐊ ᒪᓕᒃᓯᒪᔪᑦ ᐅᖃᐅᓯᐅᕈᑕᖅᑲᐅᔪᓪᓗ ᑕᐃᒃᑯᐊ ᐃᓗᓕᖏᓐᓂ ᐅᑯᐊ ᐱᓯᒪᔫᒐᓗᐊᑦ ᑕᐃᒪᐃᓕᖓᓪᓚᒃᐳᑦ. ᓲᖃᐃᒻᒪ ᐅᖃᐅᓯᕆᕙᙱᓐᓇᑦᑎᒍ ᑐᓴᖅᓯᒪᙱᑦᑎᐊᖅᑕᕗᑦ ᑕᐃᑲᓂ ᐃᓄᒻᒪᕆᐅᑎᓪᓗᒋᑦ ᓂᕐᔪᑎᓪᓗ ᐅᖃᖅᑲᐅᕗᖓ, ᓂᕐᔪᑎᓪᓗ ᐊᐅᓚᓂᖏᑦ, ᐃᓄᐃᓪᓗ ᐊᐅᓚᓂᖏᓐᓂᒃ, ᑕᒪᒃᑯᐊ ᑎᑭᑉᐸᒃᑐᓕᒫᑦ ᓂᕐᔪᑎᐊᕈᔅᓯᕐᓂᒃ ᐊᖏᔪᓄᑦ ᐅᑯᐊ ᐃᓗᓕᖃᕋᓗᐊᕐᒪᑕ. ᑕᐃᒪᓐᓇ ᐅᖄᕐᔪᑐᐃᓐᓇᖅᑐᖓ. ᐃᒃᓯᕙᐅᑕ. ᖁᔭᓐᓇᒦᒃ ᓴᐃᒪᓐ, ᐄ ᑕᐃᒫᒃ ᑕᕝᕙ ᑐᓴᕈᒪᔪᒍᑦ ᐃᓗᐊᓃᑦᑐᓂᒃ ᑕᐃᒫᑦᑎᐊᖅ. ᐅᑯᐊ ᒪᓕᑐᐃᓐᓇᕋᒃᑭᑦ ᐊᑏᑦ ᐊᒻᒪᓗ ᓯᕿᙳᔭᖅ ᖃᐅᔨᒪᒋᐊᕋᓱᑦᑐᒍ ᑳᐱᕐᕕᓯ ᓈᒻᒪᔅᓯᒋᓪᓗᓂ.